ꓧꓪ ꓗꓪ ꓔꓬ ꓮ ꓟꓶ ꓬꓲꓼ ꓤ ꓠꓬꓲ ꓤ ꓐꓴ ꓢꓲꓽ ꓫꓬ ꓓꓳ ꓚ ꓟꓲꓽ ꓔꓯ ꓟꓳꓸ ꓝꓮꓲ ꓝꓸ ꓢꓲ ꓠꓲ ꓣꓳ ꓢꓳ ꓣꓴ ꓓꓴ ꓬꓰ ꓡꓯ꓿ ꓘꓶꓽ ꓫꓵꓻ ꓡꓱ ꓐꓰ ꓘꓶꓽ ꓫꓵꓽ ꓫꓵꓽ ꓕꓳ ꓶ ꓔꓯ ꓮꓽ ꓟ ꓡꓰ ꓐꓳˍ ꓟ ꓮ ꓟꓬ ꓘꓳꓼ ꓗꓪ ꓐꓳˍ ꓟ ꓮꓽ ꓙꓵ ꓮ ꓟꓬ ꓑꓶ ꓥ ꓟ ꓢꓳ-ꓡꓳ ꓬꓰꓳ꓿ ꓮ ꓟꓶ ꓕꓱ ꓕꓲ ꓙꓵꓹ ꓗꓪ ꓠꓬ ꓢꓲꓽ ꓫꓬ ꓔꓳ ꓶ ꓐꓳ ꓢꓴ ꓮꓽ ꓟ ꓥ ꓢꓲ ꓮ ꓟꓬ ꓣꓳ ꓡꓰ ꓐꓳˍ ꓟ ꓐꓯ ꓖꓶ ꓠꓲꓹ ꓫꓵˍ ꓡꓳ꓿ ꓬꓲ-ꓙꓲ ꓪ ꓔꓲ ꓙꓵꓽ ꓠꓬꓲꓸ ꓕꓲ ꓗꓪ ꓢꓷꓸ ꓠꓲꓹ ꓢꓳ ꓣꓴ ꓟꓶˍ ꓟ ꓬꓳ-ꓢꓷ ꓕꓲ ꓣꓳ ꓥ ꓡꓳ꓿ ꓠꓬꓲ ꓮ ꓣꓳ ꓡꓳꓸ ꓒ ꓜꓶꓻ ꓗꓪ ꓐꓰ ꓪꓴꓽ ꓟꓴ ꓡ ꓢꓲ ꓢꓲꓽ ꓫꓬ ꓔꓳ ꓶ ꓐꓳ ꓢꓴ ꓠꓬ ꓓ-ꓪꓵ ꓪ ꓔꓲ ꓕꓲ ꓣꓳ ꓥ ꓡꓳ꓿ ꓢ ꓣꓳ ꓕꓲ ꓣꓳ ꓝꓮꓲ ꓢꓷꓸ ꓠꓲꓹ ꓐꓰ ꓙꓽ ꓜꓲꓼ ꓠꓲꓹ ꓙꓳ ꓢꓴ ꓪꓴ-ꓢ ꓦ ꓟꓷꓽ ꓠꓷꓹ ꓝꓸ ꓒ ꓬꓲ-ꓢ-ꓬ ꓕꓲ ꓣꓳ ꓥ ꓡꓳ꓿ ꓝꓮꓲ ꓬꓴ-ꓓ ꓢꓳ ꓗꓪ ꓟ ꓞꓳ ꓔꓲ ꓓꓽ ꓟ ꓢꓲꓽ ꓫꓬ ꓔꓳ ꓶ ꓐꓳ ꓒ ꓠꓬ ꓟꓷꓽ ꓠꓷꓹ ꓝꓸ ꓒ ꓬꓲ-ꓫꓲ-ꓚꓰ ꓥ ꓡꓳ꓿ ꓝꓮꓲ ꓕꓲ ꓣꓳ ꓮꓸ ꓠꓬꓲꓽ ꓡꓳꓸ ꓒ ꓜꓶꓻ ꓗꓪ ꓐꓰ ꓪꓴꓽ ꓟꓴ ꓡ ꓢꓲ ꓢꓲꓽ ꓫꓬ ꓔꓳ ꓶ ꓐꓳ ꓒ ꓕꓲ ꓣꓳ ꓠꓬ ꓟꓷꓽ ꓠꓷꓹ ꓝꓸ ꓒ ꓮꓸ-ꓟꓴ-ꓢꓲ ꓥ ꓡꓳ꓿ ꓚꓳ ꓣꓳ ꓕꓲ ꓣꓳ ꓠꓬ ꓠꓬ ꓞꓲꓼ ꓟꓸ ꓒ ꓜꓶꓻ ꓦꓬꓼ ꓠꓬꓲ ꓗꓪ ꓐꓰ ꓪꓴꓽ ꓟꓴ ꓡ ꓢꓲ ꓢꓲꓽ ꓫꓬ ꓔꓳ ꓶ ꓐꓳ ꓢꓴ ꓕꓲ ꓣꓳ ꓠꓬ ꓝꓲ ꓓꓴ ꓡꓴꓽ ꓘꓹ ꓥ ꓡꓳ꓿ ꓫꓵꓽ ꓣꓳ ꓕꓲ ꓣꓳ ꓠꓬ ꓮꓽ ꓙꓵ ꓢꓴ ꓠꓬꓲ ꓣꓳ ꓔꓬ ꓢꓲ ꓠꓲꓹ ꓜꓳ ꓢꓴ ꓥ ꓟ ꓝꓲ ꓫꓸ ꓢꓴ ꓟ-ꓕꓲ ꓕꓲ ꓣꓳ ꓥ ꓡꓳ꓿ ꓦꓰꓼ ꓣꓳ ꓕꓲ ꓣꓳ ꓠꓬ ꓝꓮꓲ ꓥꓪꓸ ꓢꓲ ꓒꓽ ꓜꓶꓻ ꓗꓪ ꓐꓰ ꓙꓲ-ꓢꓴ ꓔꓯ ꓛꓳ ꓙꓲ-ꓢꓴ ꓬꓲ ꓚꓴꓽ ꓒꓯꓹ ꓥ ꓟ ꓝꓲ ꓓꓴ ꓒꓲ-ꓕꓱ ꓕꓲ ꓣꓳ ꓥ ꓡꓳ꓿ ꓗꓳꓸ ꓣꓳ ꓕꓲ ꓣꓳ ꓠꓬ ꓒ-ꓡꓲ-ꓢꓷ ꓢꓳ ꓗꓪ ꓟ ꓢꓷꓸ ꓠꓲꓹ ꓙꓳ ꓒ ꓙꓲ-ꓢꓴ ꓢꓲ ꓤ ꓔꓯ ꓗꓸ ꓧꓪ ꓢꓴ ꓥ ꓟ ꓓꓵꓽ ꓙ ꓒꓳꓹ ꓬꓲꓼ ꓡ ꓢꓴ ꓝꓲ ꓓꓴ ꓒꓳ-ꓡꓳ ꓟꓲ ꓥ ꓡꓳ꓿ ꓝꓮꓲ ꓢꓲꓽ ꓫꓬ ꓔꓳ ꓶ ꓐꓳ ꓢꓴ ꓟꓳ-ꓫꓲˍ ꓐꓰ ꓠꓱꓸ ꓐꓯꓼ ꓮꓽ ꓟꓬꓹ ꓣꓳ ꓥ ꓟꓲ ꓐꓳ ꓗꓷ ꓔ ꓡꓳ꓿ ꓮꓽ ꓙꓵ ꓢꓴ ꓔꓯ ꓗꓶꓸ ꓧꓳꓽ ꓠꓹ ꓟ ꓬꓲ ꓙꓵꓹ ꓟꓽ ꓙꓳ ꓠꓬꓲ ꓣꓳ ꓚꓬꓸ ꓟ ꓕꓱ ꓟꓬ ꓣꓳ ꓚ ꓟꓲꓽ ꓔꓯ ꓐꓳ ꓗꓷ ꓔ ꓥꓳ꓿ ꓢꓲꓽ ꓫꓬ ꓔꓳ ꓶ ꓚ ꓟꓲꓽ ꓔꓯ ꓟꓽ ꓖꓳ ꓡꓰ ꓢꓲ ꓝꓮꓲ ꓝꓸ ꓢꓲ ꓠꓲ ꓠ ꓠꓹ ꓓꓴ ꓬꓰ ꓡꓯ꓿ ꓧꓪꓸ ꓧꓪ ꓔꓬ꓿